My name is Mary Ann Martin. Mary Ann Martin-ᖑᕗᖓ, ᑐᑭᒧᐊᑦᑎᓯᔨᐅᕗᖓ Minnis Hope-ᒥ ᐱᐊᕋᓕᕆᕕᒻᒥ, ᐃᓄᓕᕆᔨᐅᑦᓱᖓᓗ ᑕᒃᑲᓂ ᐱᐊᕋᓕᕆᕕᒻᒥ, ᐃᓄᓕᕆᕕᐅᑦᓱᓂᓗ ᐱᐊᕋᕐᓄᑦ ᐋᓐᓂᐊᓯᐅᖅᑎᒪᕆᓐᓄᑦ ᐱᓇᓱᐊᕐᕕᐅᒻᒪᑦ. ᑕᒃᑲᓂ ᐱᓇᓱᐊᕐᕕᑎᓐᓂ ᑲᑎᓯᖃᑦᑕᓲᖑᔪᒍᑦ ᐃᓚᒌᓂᒃ, ᐱᓇᓱᐊᖃᑎᖃᓲᖑᔪᒍᑦ ᐱᐊᕋᕐᓄᑦ ᐋᓐᓂᐊᓯᐅᖅᑎᒪᕆᓪᓗ, ᐃᓄᓕᕆᔨᓗ, ᐃᓄᓕᕆᔨᒋᔭᐅᑎᓪᓗᖓ, ᐃᓄᓕᕆᕕᒻᒥᓗ ᐃᓕᓐᓂᐊᑎᑦᓯᔨ. ᐊᑕᐅᑦᓯᒃᑯᑦ ᐱᓇᓱᐊᖃᑎᒌᓲᖑᔪᒍᑦ. And it is a team approach, so I sit on that team as the HRA. Minnis Hope ᐱᒋᐊᖅᑎᑕᐅᓚᐅᔪᔪᖅ 2014-ᖑᑎᓪᓗᒍ, ᖄᖏᕐᓂᑯᓕᐅᖅᑎᐅᒐᓂ ᑎᒥ. ᓄᐃᑕᐅᓚᐅᔪᔪᖅ ᐱᒍᑦᓯᕕᐅᓂᐊᖅᓱᓂ ᐱᐊᕋᕐᓂᒃ Wamako Stream-ᒥᐅᓂᒃ ᑰᑦᔪᐊᕌᐱᒻᒥᐅᓂᓗ. ᑎᓕᔭᐅᒪᐅᑎᓕᒃ ᐊᑐᓂᑦ ᐱᐊᕋᕐᓂᒃ ᐃᑲᔪᖅᓯᒪᓂᐊᕐᓗᓂ ᖃᓄᐃᑦᑑᒐᓗᐊᖅᐸᑦ, ᐱᒍᓐᓇᕕᓕᒫᖓᒍᑦ ᐃᑲᔪᕐᓂᐊᓗᒋᑦ ᐊᑦᓱᕈᕐᓇᑐᒃᑰᕋᓗᐊᖅᐸᑕ, ᐱᒍᑦᓯᒍᑕᐅᒌᖅᑐᓂᒃ ᐊᑑᑎᓲᖑᙱᑦᑐᒍᑦ ᐊᑕᐅᑦᓯᒃᑯᑦ ᐱᔪᓐᓇᓂᕗᓐᓂᒃ ᐊᑐᖅᓱᑕ ᐱᓇᓱᐊᖃᑎᒌᑦᓱᑕ ᐱᒍᑦᓯᓲᖑᔪᒍᑦ. ᐱᓂᖅᓴᐅᓕᐅᑎᓂᖃᕋᑕ ᓇᓪᓕᖁᐊᕇᑦᓯᐊᓱᑕ ᐱᓇᓱᐊᓲᖑᔪᒍᑦ. ᓇᐅᓕᒫᑦ ᓴᐳᒻᒥᖁᔭᐅᑦᓴᑐᐃᓐᓇᑐᑦ ᐱᐊᕋᕐᒥᒃ ᐃᓚᐅᖁᔭᐅᑦᓱᑎᒃ ᐊᖏᖅᓯᒪᑦᓯᐊᑐᐊᕐᒪᑕ ᐊᓈᓇᒃᑯᖏᑦ. Everyone that can bring something for support of the child is encouraged and invited with the parents' permission to participate. Minnis Hope ᐊᐅᓚᑕᖅ ᑲᑎᙵᔨᓄᑦ, ᑲᑎᙵᔨᖃᖅᓱᑎᓗ ᐃᓄᓐᓂᒃ, ᐊᓪᓚᓂᒃ, ᓄᓇᓕᑐᖃᑦᓴᔭᐅᙱᑐᓂᓪᓗ. ᐃᓘᓐᓇᐃᓄᑦ ᑲᑐᔾᔮᕆᔭᐅᑦᓱᓂ ᑐᑭᑖᕈᑕᐅᓲᖅ ᐱᓇᓱᐊᕐᓂᕆᓂᐊᖅᑕᕗᑦ, ᐱᓇᓱᑦᑎᕗᓐᓅᓕᖓᔪᓪᓗ. ᑕᐃᒪᐃᒻᒪᑦ ᑕᒪᐃᓐᓂᒃ ᐊᑦᔨᒌᑦᓯᐊᒥᒃ ᑭᒡᒐᑐᕐᓂᖃᓲᖅ Wamako Stream-ᒥ ᑰᑦᔪᐊᕌᐱᒻᒥᓗ. Of Webmaxtoowinkojapik. Our funding comes ᑮᓇᐅᔭᖅᑖᓲᖑᔪᒍᑦ ᐊᑦᔨᒌᙱᑐᓂᒃ ᑎᒥᐅᔪᓂᒃ, ᐱᓇᓱᐊᕐᓂᐅᓂᐊᖅᑐᑦ ᑕᑯᓐᓇᓱᒋᑦ ᑮᓇᐅᔭᖅᑖᕈᑎᒋᓲᕗᑦ. ᐊᒥᓲᓂᖅᓴᐃᑦ ᑮᓇᐅᔭᐃᑦ ᐊᓪᓚᐃᑦ ᓇᒻᒥᓂᒃ ᑲᕙᒪᖓᓂ ᐱᓲᑦ. ᑮᓇᐅᔭᖃᖅᑎᑕᐅᓲᖑᔪᒍᑦ ᒪᑭᕕᒃᑯᓄᑦ, ᑲᑎᕕᒃ ᓄᓇᓕᓕᒫᓪᓗ ᑲᕙᒪᖓᓄᑦ, ᐅᖓᓗᒻᒥᒃ ᐱᔪᓂᒃ. ᑮᓇᐅᔭᖃᖅᑎᑕᐅᓲᖑᔪᒍᑦ ᐊᓪᓚᐃᑦ ᓇᒻᒥᓂᖅ ᑲᕙᒪᖓᓄᑦ ᐅᕘᓇ Avenue d'Enfants, ᐱᓇᓱᐊᖅᑕᕗᓐᓄᑦ ᐱᑐᑦᓯᒪᓪᓚᕆᑦᑐᒥᒃ. ᐃᑭᑦᑑᒐᓗᐊᓂᓪᓗ ᑮᓇᐅᔭᖃᖅᑎᑕᐅᒻᒥᓱᑕ Brighter Futures-ᑯᓐᓄᑦ ᓄᓇᕕᒻᒥ ᖃᓄᐃᙱᓯᐊᕐᓂᓕᕆᓂᕐᒧᑦ ᐃᓅᓯᓕᕆᓂᕐᒧᓗ ᑲᑎᙵᔨᓂᒃ. ᑮᓇᐅᔭᐃᑦ ᐃᓕᖓᑎᓪᓗᒋᑦ ᒥᑭᔫᒐᓗᐊᖅᓱᑎᒃ ᐱᓇᓱᐊᕐᓂᐅᒥᔪᒧᑦ. Wamako Street ᐊᓪᓚᖏᑦᑕ ᑲᑎᙵᔨᖏᑦ ᐊᒥᓱᑲᓪᓚᓂᒃ ᑮᓇᐅᔭᖃᖅᑎᓯᓲᑦ ᐱᓇᓱᐊᖅᑕᑎᓐᓄᑦ ᐃᓕᖓᔪᑦᓴᓂᒃ. The Webmaxtoo First Nation Band has contributed significantly as well to our different programs and the services that we offer. Locally, ᑕᒪᒋᒃ ᓄᓇᓕᒻᒥᓂ ᐅᕕᕐᕖᑦ ᑯᐊᐸᒃᑯᑦ Northern-ᑯᓪᓗ ᐃᑲᔪᖅᓯᓲᖑᒻᒥᔪᑦ ᓂᕿᑖᖅᑎᓯᑦᓱᑎᒃ ᐅᕙᑦᑎᓂᒃ ᓱᓇᑐᐃᓐᓇᓂᓪᓗ ᐊᐃᑦᑑᑎᖃᖅᓱᑎᒃ. Walmart-ᑯᓪᓗ ᐃᓚᖓᓂᓪᓗ ᐊᓯᖏᑦ ᑎᒥᐅᔪᑦ ᐱᓇᓱᐊᕐᕕᐅᔪᑦ ᓄᓇᓕᒻᒥ ᑮᓇᐅᔭᓂᒃ ᓄᐃᑦᓯᒍᑦᓯᓲᖑᒻᒥᔪᑦ. We have three regular ᐱᖓᓱᓂᒃ ᐊᑕᔪᓂᒃ ᐱᓇᓱᒐᓕᓐᓂᒃ ᐱᓇᓱᑦᑎᖃᖅᑐᒍᑦ, ᑐᑭᒧᐊᑦᑎᓯᔨᒥ ᐃᓄᒻᒥᒃ ᐱᐊᕋᓕᕆᕕᒻᒥ ᐃᑲᔪᖅᑎᐅᓱᓂ ᐃᓕᓐᓂᐊᑎᑦᓯᔨᒥᒃ, ᐊᓪᓚᒥᓪᓗ ᐱᐊᕋᓕᕆᕕᒻᒥᒃ ᐃᑲᔪᖅᑎᐅᓱᓂ ᐃᓕᓐᓂᐊᑎᑦᓯᔨᒥᒃ. ᓱᓇᓂᒃ ᐱᓇᓱᐊᕐᓂᕗᑦ ᒪᓕᑦᓱᒍ ᐱᓇᓱᑦᑎᑖᕆᐊᓪᓚᕆᐊᖃᑐᐊᕋᑦᑕ ᐱᓇᓱᑦᑎᑖᕆᐊᓪᓚᓲᖑᔪᒍᑦ, ᐃᓚᖓᓂ ᐊᕐᕌᒍᓕᒫᒨᓕᖓᒍᓐᓇᑐᖅ ᐱᓇᓱᐊᕐᓂᖅ ᐊᕐᕌᒍᓕᒫᒨᓕᖓᑐᐊᕐᒪᑦ. ᐃᓅᓯᓕᕆᓂᐅᑦᓱᓂ ᐱᐊᕋᕐᓂᒃ ᐋᓐᓂᐊᓯᐅᕆᓂᖅ ᐱᓇᓱᐊᖅᑕᕗᑦ ᑲᔪᓯᓪᓚᕆᓐᓂᖃᓕᖅᑐᖅ ᐊᕐᕌᒎᓐᓂᒃ ᒪᕐᕉᓂᒃ, ᐱᒍᑦᔭᐅᑎᓪᓗᒋᑦ 150 ᐱᐊᕋᐃᑦ ᐃᓚᖏᓪᓗ. ᐃᓕᑦᓯᒍᐊᖅᑑᕗᑎᑦ. ᐸᐅᔭᖑᒧᑦ ᐃᓕᓐᓂᐊᑦᑕᐅᓯᒪᕗᑦ ᑖᑦᓱᒥᖓ. ᑕᐃᒪ ᐃᓄᓐᓅᓕᖓᓂᖅᓴᓂᒃ ᐱᓂᐊᕐᓂᖃᓲᖑᒻᒥᔪᒍᑦ ᐅᖓᓗᒻᒧᑦ ᑮᓇᐅᔭᖃᖅᑎᑕᐅᑎᓪᓗᒍ, ᐱᓂᕐᓗᑕᐃᓕᒪᑎᑦᓯᓂᕐᒧᑦ ᐃᓕᖓᑎᓪᓗᒋᑦ, 8-ᓂᒃ 12-ᓄᑦ ᐅᑭᐅᓕᓐᓄᑦ ᐃᓕᖓᔪᖅ ᐊᑦᑕᓇᖅᑐᒦᑦᓯᓇᐅᔪᓄᑦ, ᐊᑦᑕᓇᖅᑐᒦᒍᑕᐅᒍᓐᓇᑐᑦ ᐊᑦᔨᒋᙱᑐᑦ ᓄᐃᓚᕿᖃᑦᑕᓯᒪᔪᑦ ᐊᑦᑐᐃᒪᑦᓱᑎᒃ ᐱᐊᕋᕐᓂᒃ ᐃᓚᒌᑦᑐᓂᓪᓗ. ᓱᓇᑐᐃᓐᓇᐃᑦ ᖁᐊᖅᓵᖓᓇᖅᑐᑦ ᑕᐃᑦᓱᒪᓂᑕᐅᒐᓗᐊᕈᑎᒃ ᓱᖅᑲᐃᒍᓐᓇᑐᑦ ᐱᐊᕋᕐᓂᒃ. Children and families have suffered, whether it's historical trauma, shock trauma, development. ᓱᒐᑦᓴᖃᙱᓗᐊᒧᓪᓘᓃᑦ ᑲᕙᕐᓗᑎᒃ, ᐃᓕᖓᑖᕆᔭᐅᓗᑎᓪᓘᓃᑦ, ᐊᓈᓇᒃᑯᒥᓄᓪᓘᓃᑦ, ᐱᕈᖅᓴᑕᐅᑦᓯᐊᖏᓐᓂᑯᒥᓄᑦ, ᑲᒪᒋᔭᐅᑦᓯᐊᖏᓐᓂᑯᒥᓄᑦ, ᐃᒥᐊᓗᓪᓘᓃᑦ ᐋᖓᔮᓇᑐᐃᓪᓗ ᐱᓇᐃᓗᑕᐅᑎᓪᓗᒋᑦ ᐃᓚᒌᑦᑐᓄᑦ. ᐊᑯᓂᐅᓗᐊᖅᑐᓗ ᐃᓚᐅᑎᙱᖃᑦᑕᓂᕐᒧᑦ ᑕᐃᒪᐃᒍᓐᓇᒥᔪᑦ. ᑕᒃᑰᓇ ᐱᓇᓱᐊᖃᑎᖃᖅᑐᒍᑦ 16-ᓂᒃ ᐃᓅᓱᑦᑐᓂᒃ ᐅᑭᐅᓕᓐᓂᒃ ᐊᑯᓐᓂᖓᓂ 8-ᓗ 12-ᓗ. ᐃᓚᖏᓐᓂᒃ ᐃᑯᓪᓚᐅᒥᑎᑦᓯᒐᓱᐊᖅᓱᑕ ᐊᑦᑕᓇᖅᑐᒦᓯᓐᓇᐅᓂᖏᓐᓂᒃ. ᐊᑦᑕᓇᖅᑐᒦᑦᑎᓯᑦᑕᐃᓕᒐᓱᐊᕈᑕᐅᑎᓪᓗᒋᑦ ᒪᖃᐃᒋᐅᖅᓴᑎᑦᓯᓂᖅ, ᐃᓕᓐᓂᐊᒐᖏᑎᒍᑦ ᐱᒍᓐᓇᓯᑎᑦᓯᒐᓱᐊᕐᓃᑦ, ᐃᓚᒌᑦᓯᐊᓂᕐᒥ ᐃᓕᓐᓂᐊᑎᑦᓯᓃᑦ, ᐅᖄᖃᑎᖃᕆᐅᖅᓴᑎᑦᓯᓃᑦ, ᕿᑐᕐᖓᒥᓂᓪᓗ ᑲᒪᑦᓯᐊᕆᐅᖅᓴᑎᑦᓯᓃᑦ. ᑕᒪᒃᑯᐊ ᐊᑑᑎᔭᐅᑐᐊᕋᒥᒃ ᐊᑦᑕᓇᐃᓕᑎᑦᓯᒍᓐᓇᒪᑦ ᐃᓅᓯᐅᔪᓂᒃ. ᐋᓐᓂᐊᓯᐅᕆᓂᒃᑯᑦ ᐃᓅᓯᓕᕆᓂᒃᑯᓗ ᐱᓇᓱᐊᕐᕕᕗᑦ ᐱᒍᑦᔨᓂᖃᓲᖅ 0-ᓂᒃ 12-ᓄᑦ ᐅᑭᐅᓕᓐᓄᑦ. ᐃᓅᓱᑦᑐᓅᓕᖓᔪᓂᒃ ᐅᕕᒃᑲᓅᓕᖓᔪᓂᒃ ᐱᓇᓱᐊᕐᓂᖃᓲᖑᒻᒥᔪᒍᑦ 12-ᓂᒃ 17-ᓄᑦ ᐅᑭᐅᓕᓐᓄᑦ. ᐱᓇᓱᐊᕈᑎᒋᔭᕗᑦ ᐱᒍᑦᔨᒍᑎᑦᑕ ᓱᓇᒨᓕᖓᓂᖏᓐᓂᒃ ᒪᓕᑦᓱᒋᑦ ᐋᓐᓂᐊᓯᐅᖅᑎᒪᕆᒃ ᐋᓐᓂᐊᓯᐅᖅᑎᑐᐃᓐᓇᐃᓪᓘᓐᓃᑦ ᐅᕙᑦᑎᓄᑦ ᑲᒪᒋᔭᐅᖁᔭᒥᓂᒃ ᖃᐃᑎᑦᓯᒍᓐᓇᑐᑦ. ᐃᓚᒌᑦᑐᑦ ᕿᑐᕐᖓᒥᓂᒃ ᑲᒪᒋᔭᐅᖁᔨᓗᑎᒃ ᐅᕙᑦᑎᓄᑦ ᖃᐃᑎᑦᓯᒍᓐᓇᒥᔪᑦ. ᐅᖄᓚᕕᐅᒍᓐᓇᑐᒍᑦ ᐅᕝᕙᓘᓐᓃᑦ ᐋᓐᓂᐊᓯᐅᖅᑎᓄᑦ ᑲᒪᒋᔭᐅᖁᔭᐅᓂᖓᑎᒍᑦ. ᐅᖓᓗᒻᒥ ᑮᓇᐅᔭᖃᖅᑎᑕᐅᒍᑎᕗᑦ ᒪᓕᑦᓱᒋᑦ ᐃᓚᐅᖁᔨᒍᑎᒃ ᐊᖑᒻᒪᑎᑦᓯᒋᐊᕐᕕᑎᒍᑦ ᐱᓇᓱᐊᕐᓂᕗᓐᓄᑦ ᑕᑕᖅᓴᐃᒋᐊᖃᓲᑦ ᐃᓚᐅᖁᔨᒍᑎᓂᒃ ᑕᑕᖅᓴᓯᒪᓕᕐᒪᑕ ᐅᑎᖅᑎᓂᐊᖅᓱᒋᑦ ᐅᕙᑦᑎᓄᑦ. ᑕᒪᒃᑯᐊᓕᒫᑦ ᐱᒍᑦᔨᒍᑎᒋᓲᕗᑦ ᐊᑭᖃᙱᑐᑦ ᐃᓱᒪᐃᓐᓇᕿᒍᑕᐅᒍᓐᓇᑐᑦ. ᐱᐊᕋᐃᑦ ᐱᙳᐊᖃᑎᒌᓐᓂᖏᓐᓄᑦ ᐃᓚᐅᒋᐊᖅᑐᕈᒪᔪᖃᑐᐊᕐᒪᑦ ᐊᐃᑦᓯᒍᓐᓇᓲᖑᒻᒥᔪᒍᑦ. ᓄᓇᒃᑰᔫᒃᑯᐊ ᐊᐃᓲᕗᑦ ᐱᙳᐊᕇᕐᒪᑕ ᐊᓂᖅᑲᖏᓐᓄᑦ ᐅᑎᐅᑎᓂᐊᕐᒥᓱᒋᑦ. ᑲᐃᕙᓪᓚᒍᓯᓂᒃ ᒪᕐᕉᓂᒃ ᒪᕐᕉᓗ ᕿᑎᖅᑲᖏᓐᓂᒃ ᐱᙳᐊᓂᖃᓲᑦ. ᑕᐃᒫᑦᓴᐃᓐᓇᖅ ᐋᓐᓂᐊᓯᐅᕆᓂᕐᒧᑦ ᐃᓅᓯᓕᕆᓂᕐᒧᓗ ᐱᓇᓱᐊᓕᕋᑦᑕ ᐊᐃᑦᓯᕋᕈᓐᓇᓲᖑᒻᒥᔪᒍᑦ. ᐊᐃᔭᐅᒍᒪᔪᖃᑐᐊᕐᒪᑦ ᐊᐃᑦᓯᒋᐊᒥᒃ ᐊᓕᐊᓱᑐᐃᓐᓇᑐᒍᑦ. We're open 9 to 5 during the week. And ᐅᒃᑯᐃᖔᓲᖑᔪᒍᑦ 9-ᖑᒥ 5-ᖑᒧᑦ ᐱᓇᓱᐊᕈᓯᐅᑉ ᐃᓗᐊᓂ, ᐃᓚᖓᓂ ᐅᒃᑯᐃᖔᑯᑖᓲᖑᑦᓱᑕ ᐱᓇᓱᐊᖅᑕᕗᑦ ᖃᓄᐃᓕᐅᕐᓂᕗᓪᓗ ᒪᓕᑦᓱᒍ, ᐃᓚᖏᑦ ᑕᓪᓕᒪᙳᕇᒥ ᐱᓂᐊᕐᓂᖃᓲᖑᒐᑦᑕ. ᐱᓇᓱᐊᖃᑎᖃᓕᕋᑦᑕ 8-ᓂᒃ 12-ᓄᑦ ᐅᑭᐅᓕᓐᓂᒃ. ᐅᖓᓗᒻᒧᑦ ᑮᓇᐅᔭᖃᖅᑎᑕᐅᒍᑎᕗᓐᓂᒃ ᐱᓇᓱᐊᓲᖑᔪᒍᑦ ᐃᓕᓐᓂᐊᓇᕇᕐᒪᑦ, ᐅᓐᓄᓴᒃᑯᓘᓐᓃᑦ ᐃᒐᒪᔪᓂᒃ ᓂᕆᔭᐅᑎᑦᓯᖃᑦᑕᓱᑕ. ᑕᖅᑭᑕᒫᑦ ᐱᓇᓱᐊᕈᓯᓕᒫᒥ. ᐅᓐᓄᒃᑯᑦ ᑲᑎᖓᑎᑦᓯᓲᖑᔪᒍᑦ ᐱᓇᓱᐊᕈᓯᐅᓪᓗ ᓈᓂᖓᓂ ᐱᐊᕋᕐᓂᒃ ᐊᖓᔪᖅᑳᕆᔭᐅᔪᑦ ᐱᓇᓱᐊᕆᐊᓖᑦ ᐅᓪᓘᓂᖓᓂ ᐃᓱᒪᒋᑦᓱᒋᑦ ᓈᒻᒪᓈᖅᑎᒐᓱᐊᖅᓱᒍ ᐱᐊᕋᕐᒧᑦ ᐃᓚᖏᓐᓄᓗ. Social pediatric program. ᐱᓇᓱᐊᕐᓂᖃᓲᖑᔪᒍᑦ ᐃᓕᖓᔪᓂᒃ ᐱᓇᓱᐊᕈᑎᒋᔭᕗᓐᓄᑦ. ᐋᓐᓂᐊᓯᐅᕆᓂᕐᒧᑦ ᐃᓅᓯᓕᕆᓂᕐᒧᓗ ᐃᓕᖓᔪᓂᒃ ᐱᓇᓱᐊᓕᕋᑦᑕ ᑲᑎᓯᓲᖑᔪᒍᑦ ᐱᐊᕋᕐᒥᒃ ᐃᓚᖏᓐᓂᓗ ᐃᓚᖃᖅᓱᑕ ᐱᐊᕋᕐᓄᑦ ᐋᓐᓂᐊᓯᐅᖅᑎᒪᕆᒻᒥᒃ ᐃᓄᓕᕆᔨᒥᒃ ᐱᓇᓱᐊᕐᕕᕗᓐᓄᓗ ᐃᑲᔪᖅᑎᐅᓱᑎᒃ ᐃᓕᓐᓂᐊᑦᓯᔨᓂᒃ. ᐱᐊᕋᖅ ᐃᓄᑐᐃᓐᓇᐅᑐᐊᕐᒪᑦ ᐃᓕᓐᓂᐊᑎᑦᓯᔨ ᐃᓅᓲᖅ, ᐊᓪᓚᐅᒪᑦ ᐊᓪᓚᐅᓲᖅ. ᐊᓪᓚᖓᔫᑦᓱᓂᓗ ᐃᓄᖓᔫᑐᐊᕐᒪᑦ ᑕᒪᒋᒃ ᐊᓪᓚᓗ ᐃᓄᓪᓗ ᐱᓇᓱᐊᕐᕕᕗᓐᓂᒃ ᐃᑲᔪᖅᑎᐅᓱᑎᒃ ᐃᓕᓐᓂᐊᑦᓯᔨ ᑲᑎᙵᓕᕋᑦᑕ ᖃᐃᓯᒪᓲᒃ. The parents are encouraged. ᐊᖓᔪᖅᑳᕆᔭᐅᔪᑦ ᖃᐃᓯᒪᖁᔭᑐᐃᓐᓇᒥᓂᒃ ᐃᓚᖃᕈᓐᓇᑐᑦ ᐃᑲᔪᖅᓯᒍᓇᖁᑎᒥᓂᒃ ᑲᑎᙵᓕᕈᑦᑕ. ᐱᐊᕋᖅ ᐸᐃᕆᑦᓯᕕᒻᒥ ᐃᑲᔪᖅᑎᖃᓲᖑᑐᐊᖅᐸᑦ ᐱᓪᓗᒃᑯᒋᐊᓕᑎᒍᑦ ᐊᖏᖅᓯᒪᑐᐊᕐᒪᑕ ᐊᖓᔪᖅᑳᒃ ᖃᐃᖁᔨᒍᓐᓇᓲᖑᒻᒥᔪᒍᑦ ᐸᐃᕆᑦᓯᕕᒻᒥ ᐃᑲᔪᖅᑎᒥ ᐃᓕᓐᓂᐊᑦᓯᔪᑦᓱᓂ. ᐱᐊᕋᖅ ᐱᔭᕐᓃᓕᐅᑐᐊᕐᒪᑦ ᐃᓕᓐᓂᐊᕕᒻᒥ ᐱᕈᖅᐸᓕᐊᓂᙵᒍᓪᓗ ᐃᓱᒫᓗᒋᔭᐅᑐᐊᕐᒪᑦ ᐱᐅᓯᖓᒍᓪᓘᓃᑦ ᐊᖏᖅᐸᑕ ᐊᖓᔪᖅᑳᖏᑦ ᖃᐃᖁᔨᒍᓐᓇᓲᖑᒻᒥᔪᒍᑦ ᐃᓕᓐᓂᐊᑎᑦᓯᔨᖏᓐᓂᒃ ᐅᕝᕙᓘᓐᓃᑦ ᐃᓕᓐᓂᐊᕕᒻᒥ ᐱᓯᒪᔪᓂᒃ ᐃᑲᔪᖅᓯᒍᓇᐅᑐᐊᕐᒪᑦ ᐅᖄᖃᑎᒌᓕᕈᑦᑕ. ᐅᖄᖃᑎᒌᓚᐅᑲᓲᖑᔪᒍᑦ ᖃᐅᔨᓴᑦᓯᐊᓚᐅᑲᑦᓱᑕ ᖃᓄᖅ ᐱᐅᓯᖃᕐᒪᖔᑕ ᖃᓄᐃᓕᕐᒪᖔᕐᓗ. ᓇᓪᓕᑳᑦᑎᓱᑕ ᐅᖄᓲᖑᔪᒍᑦ ᐅᖄᒍᑎᖃᖅᓱᑕ ᖃᓄᐃᓕᖓᓂᐅᔪᒥᒃ ᐊᒻᒪᓗ ᐃᓚᒌᓐᓂᒃᑯᑦ ᖃᓄᐃᓕᖓᓂᕆᔭᖏᓐᓂᒃ. ᖃᓄᐃᓘᖃᑎᒌᓚᐅᑲᓲᖑᔪᒍᑦ pediatric centers. ᓱᓇᒥᑦᓯᓯᐊᕋᓱᐊᖅᓱᑕ ᐅᖄᔭᐅᒋᐊᓕᓐᓂᒃ ᐊᒻᒪᓗ ᐱᐊᕋᐃᑦ ᖃᓄᐃᓘᖃᑎᒋᒻᒥᓱᒋᑦ. ᐱᐊᕋᖅ ᐱᙳᐊᑎᓚᐅᑲᓲᕗᑦ ᐃᓱᖅᑭᓯᑦᓯᐊᕆᑦᓱᒍ ᑕᐃᒪ ᓵᒧᑦ ᖃᐃᖁᓂᐊᓕᕋᑦᑎᒍ ᐅᖄᖃᑎᒋᕙᓪᓕᐊᓚᖓᓕᖅᓱᒍ. ᐃᓘᓐᓇᑕ ᓵᒦᑦᑐᒍᑦ ᐅᖃᓕᒪᖃᑎᒌᓲᖑᔪᒍᑦ ᓱᖅᑯᐃᓯᒐᓱᐊᖅᑳᓱᑕ ᓱᓇᒧᑦ ᐱᓇᐃᓗᑕᖃᕐᒪᖔᑦ ᐱᐊᕋᖅ ᐸᕐᓇᐃᖃᑎᒌᑦᓱᑕ ᐃᑲᔪᖅᓯᒪᐅᑕᐅᒋᐊᖃᕐᓂᐊᓕᖅᑐᓂᒃ ᑖᑦᓱᒧᖓ ᐱᐊᕋᕐᓄᑦ. ᐃᓄᐃᓯᒪᔭᖓ ᐋᓐᓂᐊᓯᐅᖅᑎᒪᕆᐅᑉ Dr. Gilles Julien ᐱᓇᓱᐊᕐᕕᒥ ᐋᓐᓂᐊᓯᐅᕆᓂᕐᒧᑦ ᐃᓅᓯᓕᕆᓂᕐᒧᓗ. ᐃᓕᑕᕆᔭᐅᓂᖃᖅᑐᒍᑦ ᑕᐃᒪᐃᑦᑐᓂᒃ ᐱᒍᑦᓯᕕᖃᒋᐊᑦᑕ ᑖᑦᓱᒪ ᐋᓐᓂᐊᓯᐅᖅᑎᒪᕆᐅᑉ Dr. Gilles Julien ᐋᓐᓂᐊᓯᐅᕆᓂᕐᒧᑦ ᐃᓅᓯᓕᕆᓂᕐᒧᓗ ᐱᓇᓱᐊᕐᕕᖓᑕ ᐊᑖᒍᑦ. ᓇᓗᓇᐃᖅᑕᐅᒪᐅᑎᑖᑦᓴᐅᑎᒋᓛᓕᖅᑐᒍᑦ ᑕᐃᒪᐃᑦᑐᒥᒃ ᐱᓇᓱᐊᕐᕕᐅᓂᕗᓐᓂᒃ, ᐃᓕᖓᔪᒥᒃ ᑲᔪᓯᓪᓚᕆᓛᓕᖅᓱᑎᓪᓗ ᐱᓇᓱᐊᕐᓃᑦ. ᐊᖑᒻᒪᑎᑦᓯᒋᐊᕐᕕᑎᒍᑦ ᐱᓇᓱᐊᕐᓂᐅᑉ ᐊᑖᒍᑦ ᐱᓇᓱᐊᖃᑎᖃᓲᖑᔪᒍᑦ ᐱᐊᕋᑦᓴᓕᓐᓂᒃ ᐱᐊᕋᖅᑖᖃᒻᒥᓂᓪᓗ, ᐱᐊᕋᕐᓂᓗ 0-ᓂᒃ 5-ᓄᑦ ᐅᑭᐅᓕᓐᓂᒃ ᐸᐃᕆᑦᓯᕕᒻᒦᖏᑦᑐᓂᒃ. ᐊᑦᔨᒐᓚᖏᓐᓂᒃ ᐊᑑᑎᔭᐅᓲᑦ ᐸᐃᕆᑦᓯᕕᓐᓂ ᐃᓕᓐᓂᐊᕆᐅᖅᓴᑐᓄᓪᓗ. ᐱᐊᕋᐃᑦ ᐱᙳᐊᕆᐊᖅᑐᕋᒥᒃ ᐃᓱᒪᐃᓐᓇᕿᑎᑕᐅᓚᐅᑲᓲᑦ ᐱᙳᐊᖃᑎᒌᒋᐅᖅᓴᑎᑕᐅᑦᓱᑎᒃ. ᑕᐃᒪ ᑭᖑᓂᖓᒍᑦ ᐊᑑᑎᔭᐅᖁᔭᐅᔪᓂᒃ ᐊᑐᕐᓂᐊᓕᕋᒥᒃ ᑲᐃᕙᓪᓚᖓᑦᓱᑎᒃ ᐃᓕᓐᓂᐊᑎᑕᐅᓲᑦ ᓴᓇᒻᒪᓂᒃ ᐆᑦᑑᑎᒋᓗᒋᑦ ᐊᒻᒪᓗᑭᑖᖅ, ᓯᒃᑭᑕᐃᑦ, ᑕᐅᑦᑐᐃᑦ ᐃᙱᙳᐊᕈᓯᕐᓂᓗ ᐃᓕᓐᓂᐊᑎᑕᐅᑦᓱᑎᒃ. ᐱᕕᖃᑐᐊᕐᒪᑦ ᑕᒪᒋᒃ ᐊᓪᓚᓗ ᐃᓄᑐᐃᓐᓇᓗ ᐃᓕᓐᓂᐊᑎᑦᓯᔨ ᑲᒪᑎᑕᐅᓲᒃ ᐊᒻᒪᓗ ᐃᓄᑦᑎᑐᑦ ᐊᓪᓚᑎᑐᓪᓗ ᐊᓪᓚᒍᓯᕐᓂᒃ ᐃᓕᓐᓂᐊᑎᑕᐅᓲᑦ. ᑕᒪᓐᓇ ᐱᓂᐊᕐᓂᐅᔪᖅ ᑐᙵᕕᓕᒃ ᐃᓗᖅᑯᓯᕐᒥᒃ. ᐱᙳᐊᑎᑦᓯᕕᕗᑦ ᑕᒻᒪᒃᑮᒋᐊᖃᕐᒪᑦ ᐊᓪᓚᓂᒃ ᐃᓄᑐᐃᓐᓇᓂᓪᓗ ᐱᐊᕋᕐᓂᒃ ᐃᓕᓐᓂᐊᖃᑎᒌᓲᑦ, ᐱᙳᐊᖃᑎᒌᑦᓱᑎᒃ, ᓂᕆᖃᑎᒌᑦᓱᑎᒃ, ᐊᕗᖓᓕᒫᖅ ᖃᐅᔨᒻᒫᕇᓂᐊᓕᕐᒪᑕ ᓄᓇᖅᑲᑎᒌᒐᒥᒃ. ᐃᓚᖓᓂ ᐃᓕᓐᓂᐊᑎᑦᓯᓂᖃᓲᖅ ᐊᒻᒪᓗ ᓂᕿᑦᓯᐊᓂᒃ ᓄᒃᑭᓇᖅᑐᓕᕆᔨ ᖃᐃᓲᖑᒻᒥᔪᖅ ᐃᓕᓐᓂᐊᑎᑦᓯᒋᐊᖅᑐᓱᓂ ᓂᕿᑦᓯᐊᑑᒪᒋᐊᖃᕐᓂᐅᑉ ᒥᑦᓵᓄᑦ. ᐊᑐᐃᓐᓇᕈᖅᑎᒍᑕᐅᒋᐊᓕᓐᓂᓗ ᐱᐊᕌᕈᐃᑦ ᓂᕆᔭᑦᓴᖏᓐᓂᒃ ᐊᒻᒪᓗ ᓂᕿᓕᐅᕐᓂᓂ. ᐃᓕᓐᓂᐊᑎᑦᓱᒋᑦ ᓂᕿᑦᓯᐊᖅ ᓱᓇᐅᒻᒪᖔᑕ ᓂᕆᔭᐅᒋᐊᓖᑦ ᐱᐊᕋᕐᓄᑦ. ᐃᓚᖓᓂ ᒥᖅᓱᕆᐅᖅᓴᑎᑕᐅᓲᖑᒻᒥᔪᑦ ᐃᓚᖓᓂᓗ ᐱᐊᕋᑦᓴᓖᑦ ᕈᒪᔭᖏᑦ ᒪᓕᑦᓱᒋᑦ ᒥᖅᓱᕆᐅᖅᓴᑎᑕᐅᑦᓱᑎᒃ ᐃᓄᐃᑦ ᐊᓪᓚᐃᓘᓐᓃᑦ ᐊᓐᓄᕌᑦᓴᔭᖏᓐᓂᒃ ᐊᑐᐃᓐᓇᐅᓛᕐᒪᑕ ᐱᐊᕋᖅᑖᕈᑎᒃ. ᐅᐱᒍᓱᒻᒪᕆᑦᑐᒍᑦ ᐱᓇᓱᖃᑎᖃᕈᓐᓇᕆᐊᒥᒃ ᐋᓐᓂᐊᓯᐅᖅᑎᒪᕆᒻᒥᒃ Joanne Morel-ᒥᒃ ᐱᐊᕋᕐᓄᑦ ᐋᓐᓂᐊᓯᐅᖅᑎᒪᕆᒻᒥᒃ ᐊᕐᕌᒍᓂᒃ 30-ᓂᒃ ᑕᒪᐅᖓ ᑕᖅᑲᒨᖃᑦᑕᓯᒪᓕᖅᑐᒥᒃ, ᖃᐅᔨᒪᑦᓯᐊᓱᓂᓗ ᐱᐊᕋᖏᓐᓂᒃ ᕙᒪᒃᓱᓯ ᐊᒻᒪᓗ ᑰᔾᔪᐊᕌᐱᐅᒃ. ᑕᒃᑯᖓ ᐱᓇᓱᐊᖅᑕᕗᓐᓄᑦ ᐃᓚᐅᓪᓚᕆᑦᑐᖅ ᑲᑎᖓᔨᑦᓴᓂᓪᓗ ᓄᐃᑦᓯᖃᑕᐅᓯᒪᑦᓱᓂ. ᑕᒪᐅᖓᖃᑦᑕᓲᑦ ᑕᖅᑭᑕᒫᑦ ᐱᓇᓱᐊᕈᓯᓕᒫᖅ ᑕᒫᓃᓐᓂᐊᓱᓂ. ᐃᓚᖓᓂ ᒪᕐᕉᓂᒃ ᐱᓇᓱᐊᕈᓯᓐᓂᒃ ᑕᒫᓃᓲᖅ ᐃᓚᖓᓂᓗ ᑕᖅᑭᓂᒃ ᐊᓪᓗᐃᓲᖑᒻᒥᓱᓂ. ᑖᑦᓱᒥᖓ ᐋᓐᓂᐊᓯᐅᖅᑎᒪᕆᖁᑎᖃᖅᑐᒍᑦ Joanne Morel-ᒥᒃ ᐊᒻᒪᓗ ᐃᓅᓱᑦᑐᒥᒃ ᐱᐊᕋᕐᓄᑦ ᐋᓐᓂᐊᓯᐅᖅᑎᒪᕆᖃᕐᒥᓱᓂ ᐅᕕᒃᑲᓄᓗᐊᙳᐊᖅ ᐱᓇᓱᐊᖅᑐᒥᒃ. ᐱᓇᓱᐊᖃᑎᒋᖃᑦᑕᓛᓕᖅᑕᕗᑦ ᑕᒪᐅᖓᖃᑦᑕᓛᕐᒥᓱᓂ ᑕᒫᑦ ᐱᖓᓱᑦ ᓯᑕᒪᓘᓐᓃᑦ ᑕᖅᑮᑦ ᓈᑉᐸᑕ. ᓇᐅᑐᐃᓐᓇᐃᑦ ᐋᓐᓂᐊᓯᐅᖅᑎᒪᕇᑦ ᑕᒃᑯᖓ ᐱᓇᓱᐊᕆᐊᖅᑐᓚᖓᔪᑦ ᐱᒋᐅᖅᓴᑎᑕᐅᖅᑳᕆᐊᖃᓲᑦ ᐋᓐᓂᐊᓯᐅᖅᑎᒪᕆᒃ Dr. Gilles Julien ᐋᓐᓂᐊᓯᐅᕆᓂᕐᒧᑦ ᐃᓅᓯᓕᕆᓂᕐᒧᓗ ᐃᓕᖓᔪᓂᒃ ᐱᓇᓱᐊᕐᕕᖃᖅᑐᒥ. ᐋᓐᓂᐊᓯᐅᖅᑎᒪᕆᑦᓯᐊᕌᓗᐃᑦ ᐊᑦᔨᐅᓗᑐᐊᐱᙱᑐᒥᒃ ᐋᓐᓂᐊᓯᐅᕆᒍᓯᖃᕐᒥᒪᑦ ᐃᓄᓕᕆᓂᐅᑦᓱᓂᓗ. ᐋᓐᓂᐊᓯᐅᕆᓂᑐᐃᓐᓇᖅ ᐊᖏᓂᖅᓴᐅᙱᑦᑎᓗᒍ ᐃᓄᓕᕆᓂᕐᒥ. ᐱᓇᓱᐊᖃᑎᒌᓐᓂᖅ ᐊᑯᓂ ᐱᕈᖅᐸᓪᓕᐊᒋᐊᖃᓲᖑᒻᒥᔪᖅ. ᑕᐃᒪᐃᒻᒪᑦ ᐱᓪᓗᑯᒋᐊᓕᐅᔮᖅᑐᓂᒃ ᐱᓇᓱᐊᖅᑳᕆᐊᖃᓲᑦ, ᑕᐃᒪᐃᑦᑐᓂᒃ ᑲᒪᓚᖓᑐᐊᕋᒥᒃ ᐋᓐᓂᐊᓯᐅᖅᑎᒪᕇᑦ. ᑕᐃᒪᐃᒻᒪᑦ ᐊᒥᓱᒍᓗᓐᓂᒃ ᐱᐊᕋᓕᕆᔨᓂᒃ ᐋᓐᓂᐊᓯᐅᖅᑎᒪᕆᖃᖅᑐᒍᑦ. ᑕᐃᒪ ᐱᐊᕋᐃᑦ ᐱᕈᖅᐸᓪᓕᐊᓂᖏᓐᓄᑦ ᐋᓐᓂᐊᓯᐅᖅᑎᒪᕆᒻᒥᒃ ᑎᑭᑦᑐᖃᓲᖑᒻᒥᔪᖅ ᐊᕐᕌᒍᒥ ᐊᑕᐅᓯᐊᖅᓱᓂ. Minnie's Hope-ᒥᒃ ᑕᑯᓲᖑᔪᒍᑦ ᖃᓄᑐᐃᓐᓇᖅ ᐱᕈᖅᐸᓪᓕᐊᓂᕐᒧᑦ ᐱᓇᐃᓗᑕᓕᒻᒪᕆᓐᓂᒃ, ᐊᑦᔨᒋᙱᑐᓂᒃ ᑭᖑᕙᖅᓯᒪᒍᑎᖃᕈᓐᓇᑐᑦ ᐃᓕᖓᔪᓂᒃ ᐅᖄᒍᓐᓇᓂᕐᒧᑦ ᐊᓯᖏᓐᓄᓗ ᐱᕈᖅᐸᓪᓕᐊᓂᐅᒋᐊᓕᓐᓂᒃ ᖃᐅᔨᓴᕆᐊᖃᓲᖏᓐᓂᒃ ᐋᓐᓂᐊᓯᐅᖅᑎᒪᕆᐅᑉ. ᐊᓯᖏᑦᑎᒍᑦ ᐱᓇᓱᐊᕐᓂᑎᓐᓂ ᐋᓐᓂᐊᓯᐅᖅᑎᒪᕆᖃᓲᖑᒻᒥᔪᖅ ᐃᓅᓕᑦᓯᕕᒻᒥ ᐱᓯᒪᔪᓂᒃ ᐊᓪᓚᐃᑦ ᖃᓄᐃᙱᓯᐊᕐᓂᓕᕆᓂᕐᒧᑦ ᑲᑎᙵᔨᖏᓐᓂᒃ. ᑕᑯᓲᖑᑦᓱᑎᒃ ᑕᑯᔭᐅᖁᔭᕗᓐᓂᒃ ᑕᒃᑲᓂ ᐱᓇᓱᐊᕐᕕᕗᓐᓂ. ᐆᑦᑑᑎᒋᓗᒍ ᐃᓱᒪᓕᕆᔨᒃ ᖃᐅᔨᓴᕆᐊᖃᖅᑐᕆᓕᕋᑦᑎᒍ ᐱᐊᕋᕐᓂᒃ ᑲᒪᒋᔭᐅᖁᔭᕗᓐᓂᒃ ᖃᐅᔨᓴᖅᑕᐅᖁᔭᕗᓐᓂᒃ ᐱᕈᖅᐸᓪᓕᐊᓂᕐᒨᓕᖓᔪᓂᒃ ᐱᓇᐃᓗᑕᖃᑐᐊᖅᐸᑦ ᐅᕝᕙᓘᓐᓃᑦ ᐃᓱᒫᓗᒋᔭᐅᑉᐸᑕ ᐱᐊᕋᑦᓴᐅᓱᑎᒃ ᐃᒥᐊᓗᒻᒧᑦ ᓱᕐᕋᑕᐅᓯᒪᓂᐊᙳᕆᔭᐅᑦᓱᑎᒃ ᐊᓯᖏᓐᓄᓪᓘᓐᓃᑦ ᐱᕈᖅᐸᓪᓕᐊᓂᖓᓄᑦ ᐱᓇᐃᓗᑕᐅᔪᓄᑦ. ᓱᖃᑦᓯᑎᑦᓯᓂᒃᑯᑦ ᐃᓱᐊᖅᓴᐃᔨᖃᓲᖑᒻᒥᔪᒍᑦ. ᐊᑕᐅᓯᖅ ᐃᓅᓕᑦᓯᕕᒻᒥ ᐱᓯᒪᔪᖅ ᐊᒻᒪᓗ ᐊᐃᑉᐸᖓ James Bay ᐊᓪᓚᐃᑦ ᖃᓄᐃᙱᓯᐊᕐᓂᓕᕆᓂᕐᒧᑦ ᑲᑎᙵᔨᖏᓐᓂᒃ. ᓇᓪᓕᑐᐃᓐᓇᖏᑦ ᐱᓪᓗᑯᒋᐊᓕᓕᕆᔩᒃ ᖃᐅᔨᓴᓕᕐᒪᑕ ᐱᐊᕋᕐᓂᒃ ᐃᓕᓐᓂᐊᑎᑦᓯᔨᖁᑎᕗᒃ ᐊᐃᓯᒪᓲᒃ. ᐱᑦᔪᑎᖓ ᑕᒪᑦᓱᒪ ᒪᕐᕈᐃᓕᖓᔪᖅ. ᐃᓕᓐᓂᐊᑦᓯᔩᑦ ᐊᐃᓯᒪᓲᒃ ᐱᐊᕋᕐᒥᒃ ᖃᐅᔨᓴᖅᑕᐅᓕᕐᒪᑦ ᑐᑭᓯᔭᐅᑦᓯᐊᖁᔨᒧᑦ ᐃᓗᖅᑯᓯᖓᑎᒍᓪᓗ ᐃᓱᕐᕆᖁᔨᒧᑦ. ᐃᓗᖅᑯᓯᖓᓅᓕᖓᑐᐃᓐᓇᕆᐊᖃᕐᒥᒪᑕ ᖃᐅᔨᓴᖅᑕᐅᒍᑎᖏᑦ. ᓴᐳᒻᒥᒋᐊᖅᑐᓯᒪᑦᓱᑎᒃ ᐃᓕᓐᓂᐊᑦᓯᔩᒃ ᐃᓚᐅᓲᒃ ᖃᐅᔨᓴᖅᑕᐅᓕᕐᒪᑕ. ᐊᑕᐅᑦᓯᑯᓪᓗ ᐃᓕᓐᓂᐊᑎᑦᓯᒥᑦᓱᑎᒃ ᖃᓄᐃᓘᕆᐊᖃᓛᕐᓂᒥᓂᒃ ᐃᑲᔪᖅᑕᐅᒋᐊᖃᓕᖅᐸᑦ. ᑕᐃᓐᓇ ᐱᓪᓗᑯᒋᐊᓕᓕᕆᔨ ᐊᐅᓪᓚᓯᒪᓕᖅᐸᑦ ᐃᓕᓐᓂᐊᑦᓯᔩᒃ ᐃᑲᔪᕈᓐᓇᓛᓕᕐᒪᑎᒃ. ᐅᖃᐅᓯᕆᒋᐊᖃᕐᒥᔭᕋ ᓯᐅᕋᓕᕆᓂᒃᑯᑦ ᐃᓱᐊᖅᓴᐃᔨ ᐃᑲᔪᕆᐊᖁᓯᒪᓕᕐᒥᔭᕗᑦ. ᓯᐅᕋᕐᒥᒃ ᐱᙳᐊᖃᕐᓂᑯᑦ ᐃᓱᐊᖅᓴᐃᔨ ᐱᓇᓱᐊᖃᑎᒋᓛᓕᕐᒥᔭᕗᑦ ᑕᒪᐅᖓᓛᕐᓂᐊᑐᖅ. ᒪᕐᕉᓂᒃ ᓯᐅᕋᕐᒥᒃ ᐱᙳᐊᖃᕐᓂᑯᑦ ᐃᓱᐊᖅᓴᐃᔨᖃᖅᑐᖅ. ᐊᐃᑉᐸᖓ ᑎᑭᖃᑦᑕᓛᖅᑐᖅ ᓯᑕᒪᑦ ᐱᖓᓲᔪᖅᑐᐃᓘᓐᓃᑦ ᐱᓇᓱᐊᕈᓰᑦ ᑕᒫᑦ ᓈᑉᐸᑕ. ᓴᐃᓃᓰᑦ ᐃᓱᐊᖅᓴᐃᒍᓯᖓᓂᒃ ᐊᑐᖃᑦᑕᓛᖅᑐᖅ challenging-ᖑᓂᕋᖅᑕᐅᔪᒥᒃ. ᓯᐅᕋᕐᒥᒃ ᐱᙳᐊᕈᑎᖃᕐᓂᖅ ᐱᐊᕋᐅᑉ ᐃᓱᒪᒋᔭᖏᓐᓂᒃ ᐊᓂᐊᑦᓯᒍᑕᐅᒍᓐᓇᑐᖅ. ᐃᓱᒫᓘᑎᒋᔭᖏᓐᓂᒃ ᐅᖃᕈᓐᓇᙱᑦᑕᖏᓐᓂᒃ ᓄᐃᑦᓯᒍᑕᐅᒍᓐᓇᒪᑦ ᐃᑲᔪᖅᑕᐅᒍᓐᓇᓂᐊᓕᖅᓱᓂ ᐱᓪᓗᑯᒋᐊᓕᓕᕆᔨᓄᑦ. ᑖᓐᓇ ᐊᖏᔪᕋᑕᖅ ᐃᓚᒋᐊᕈᑕᐅᓛᓕᕐᒥᔪᖅ ᐱᓇᓱᐊᖅᑕᑎᓐᓄᑦ ᐃᑲᔪᖅᓯᒍᑕᐅᓗᓂ. ᐊᒥᓱᑦ ᐃᑲᔪᖅᓯᓯᒪᑦᓱᑎᒃ ᐱᓂᐊᕐᓂᐅᓯᒪᓕᖅᑐᑦ Minnie's Hope-ᒥ. ᐅᐱᒋᓂᖅᐹᕋ ᐱᓇᓱᑦᑎᑕᓗ ᐅᐱᒋᓂᖅᐹᖓ ᐃᑲᔪᖅᓯᒍᓐᓇᓯᓯᒪᓂᕗᑦ ᐃᓄᓐᓂᒃ ᑲᑎᑎᑦᓯᒍᓐᓇᓲᖑᒐᑦᑕ ᐃᓅᖃᑎᒋᔭᑦᑎᓂᒃ ᐃᖅᑲᑐᐃᒐᑕ ᑐᙵᓱᑦᓯᐊᓱᑎᓗ ᐃᓱᕐᕆᓯᐊᕈᓐᓇᓲᖑᒻᒪᑕ ᐱᓇᓱᐊᕐᕕᕗᓐᓂ. ᐃᑲᔪᖅᑎᓴᖃᕆᐊᒥᒃ ᐱᓇᐃᓗᑕᒥᓂᒃ ᓱᓇᐅᒐᓗᐊᖅᐸᑦ ᐅᖄᒍᓐᓇᓯᐊᓲᑦ. And be a tool for them so that ᖃᐃᒍᓐᓇᑐᑦ ᐱᑦᔪᑎᖓ ᒥᑭᔪᐊᐱᐅᒐᓗᐊᖅᐸᑦ ᐊᓯᖏᑦ ᐊᖏᓂᖅᓴᐃᑦ ᐱᒻᒪᑕ. ᐃᓱᕐᕆᓯᐊᓲᑦ ᐅᕙᑦᑎᓂᒃ ᑲᑎᙵᓯᓕᕋᒥᒃ ᑐᙵᓇᑦᓯᐊᕆᐊᑦᑎᓂᒃ ᖃᐅᔨᒪᒐᒥᒃ. Minnie's Hope ᐊᑦᔨᖃᙱᑦᑐᖅ. ᐃᓄᓐᓄᑦ ᑐᙵᓱᕝᕕᓯᐊᖑᓲᖅ ᖃᖓᑐᐃᓐᓇᖅ ᖃᐃᒍᓐᓇᕋᒥᒃ ᐃᓱᕐᕆᓲᑦ ᑕᒃᑲᓂ ᐃᓪᓗᖁᑎᕗᓐᓂ. ᓴᐳᒻᒥᔭᐅᔪᒍᑦ ᐅᐊᒪᑰᔅᑐᐃ ᐊᓪᓚᐃᑦ ᑲᑎᙵᔨᖏᓐᓄᑦ, ᐃᓄᐃᑦ ᑎᒥᖁᑎᖏᓐᓄᑦ, ᑲᑐᓖᓪᓗ ᑐᑦᓯᐊᕕᖓᓄᑦ, ᐊᓪᓕᑲᐃᓪᓗ ᑐᑦᓯᐊᕕᖓᓄᑦ ᐃᓪᓗᖁᑎᖃᖅᑎᑕᐅᑦᓯᐊᓱᑕ Minnie's Hope-ᒥᒃ. ᐃᓕᑕᕆᔭᐅᓂᖃᕐᒪᑦ ᐱᓇᓱᐊᑦᓯᐊᓂᕗᑦ. This to us through the band office and ᐱᓇᓱᐊᖅᑕᑎᓐᓂᓗ ᑲᔪᓯᑎᑦᓯᖏᓐᓇᓯᐊᕐᓂᕗᑦ ᑕᑯᓐᓇᑕᐅᒻᒪᑦ. ᐊᓪᓚᐃᑦ ᑲᑎᖓᔨᓂᒃ ᐃᑲᔪᖅᓯᒪᓲᑦ ᐃᓪᓗᒥᒃ ᐋᖅᑭᓯᒪᑦᓯᐊᓂᒃᑯᑦ ᓴᓇᒋᐊᓕᓐᓂᒃ ᓴᓇᖃᑦᑕᓂᒃᑯᑦ. ᐃᓪᓗᑐᖄᓘᒐᓗᐊᖅᓱᓂ ᓄᑕᐅᓯᓕᖅᑕᐅᒋᐊᖃᓲᖑᒐᓗᐊᖅᓱᓂᓗ ᐊᑑᑎᖃᖏᓐᓇᑐᖅ. ᐃᓱᖅᑭᕕᐅᓲᖅ ᓇᔪᖅᑕᐅᓕᕋᒥ ᐋᓐᓂᐊᕕᓕᐊᕆᐊᒥᒃ ᐃᓱᖅᑭᖏᑦᑐᓄᑦ ᐅᒃᑯᐃᖔᖅᑎᓲᕗᑦ. ᐃᓚᖓᓂ ᐊᓈᓇᐅᔪᑦ ᓯᑕᒪᓂᒃ ᕿᑐᕐᖓᖃᖅᓱᓂ ᐊᓂᕐᕋᒥᓂ ᐊᑕᐅᓯᖅ ᐃᑲᔪᖅᑕᐅᒋᐊᖃᖅᑎᓗᒍ ᐸᐃᔨᑦᓴᒥᒃ ᕿᓂᕆᐊᑐᓲᖑᙱᑦᑐᖅ ᐃᑲᔪᕈᓐᓇᓲᕆᒐᑦᑎᒍ. ᖃᐃᒋᐊᖃᓕᕈᓂ ᐃᓘᓐᓇᖏᓐᓂ ᐱᐊᕋᕐᒥᓂᒃ ᒪᓕᑦᑎᓯᒍᓐᓇᓯᐊᖅᑐᖅ ᑐᙵᓱᑦᑎᓲᕆᒐᑦᑎᒋᑦ ᐃᓘᓐᓇᑎᒃ. ᐃᓚᒋᔭᖏᓪᓗ ᐊᓯᖏᓪᓗ ᒪᓕᑦᑎᒋᒍᒪᔭᖏᑦ ᑐᙵᓱᑦᑎᓲᕆᒻᒥᔭᕗᑦ. ᐱᓇᓱᑦᑎᓯᐊᕌᓗᓐᓂᒃ ᐱᓇᓱᑦᑎᖃᖅᑐᒍᑦ ᑕᒪᖏᓐᓂᓗ ᐊᓪᓚᒥᒃ ᐃᓄᒻᒥᓗ. Is welcome as well. We have an incredible staff and ᐱᓇᓱᑦᑎᖃᕈᓐᓇᓗᑯᑦᓱᑕ ᐱᓇᓱᐊᖃᑎᖃᖅᑎᓗᒋᑦ ᓄᓇᓕᑐᖃᑦᓴᔭᐅᙱᑦᑐᓂᒃ ᐊᑦᔨᐅᙱᑦᑐᒥᒃ ᐱᓇᓱᐊᕐᕕᖃᖅᓱᑎᒃ ᐃᓗᖅᑯᓯᕐᒥᓗ ᓲᓱᒋᔭᖃᑦᓯᐊᓱᑕ. ᓲᓱᒋᔭᖃᑦᓯᐊᑐᒍᑦ ᐃᓗᖅᑯᓯᕐᓂᒃ ᓇᓃᓐᓂᑎᓐᓂᓗ ᐃᓄᑐᖃᐃᑦ ᐅᖃᐅᓯᖏᓐᓂᒃ ᓈᓚᑦᓯᐊᓲᖑᔪᒍᑦ. ᑕᒪᒋᒃ ᐊᓪᓚᐃᑦ ᐃᓄᐃᓪᓗ ᖁᓄᙱᒪᑕ ᐃᓕᓐᓂᐊᑎᑦᓯᒍᑎᖃᕆᐊᒥᒃ ᖃᐅᔨᒪᔭᑐᖃᕐᒥᓂᒃ ᐱᐅᓯᑐᖃᕐᓂᒃ ᐱᕈᖅᓴᐃᒍᓯᕐᓂᒃ ᐱᐊᕋᕐᓂᒃ ᑭᙴᒪᒋᔭᖏᓐᓂᓗ. ᑕᒪᓐᓇ ᐱᓇᓱᐊᖅᑕᑎᓐᓄᑦ ᐱᒻᒪᕆᐊᓗᒃ. And this is a very important part of our program as well. So, yeah. Thank you.